ꓠꓲꓸ ꓠꓴ ꓟ ꓬꓲꓼ ꓤ ꓠꓬꓲ ꓤ ꓐꓴ ꓕꓱ ꓕꓲ ꓙꓵꓹ ꓗꓪ Dialogue with Culture ꓐꓯˍ ꓟ ꓡꓲꓽ ꓒꓬꓼ ꓐꓰ ꓫꓸ ꓕꓱˍ ꓟ ꓙꓲꓽ ꓗꓪ ꓠꓬ ꓢ-ꓢ-ꓠ ꓟꓬꓱꓽ ꓪꓴ-ꓢ ꓶꓼ ꓓꓳ ꓫꓱꓹ ꓓꓳ ꓔꓯ ꓚ ꓟ ꓚꓱꓹ ꓔꓯ ꓟꓳꓸ ꓡꓲꓽ ꓒꓰꓼ ꓮ ꓟꓬ ꓗꓪ ꓛꓲ ꓬꓸ ꓚꓬꓸ ꓟ ꓚꓱꓹ ꓠ ꓠꓹ ꓠꓬꓲ ꓓꓴ ꓬꓰ ꓡꓯ꓿ ꓢ-ꓢ-ꓠ ꓟꓬꓱꓽ ꓐꓯˍ ꓟ ꓪꓴ-ꓢ ꓶꓼ ꓓꓳ ꓫꓱꓹ ꓓꓳ ꓚ ꓟ ꓐꓯˍ ꓟ ꓠꓬ ꓟꓲ-ꓫꓲ ꓐꓯˍ ꓟ ꓧꓪꓽ ꓐꓴ ꓫꓵꓽ ꓥꓳꓽ ꓗꓪ ꓐꓰ ꓡꓻ ꓟ ꓥ ꓡꓳ꓿ ꓟꓲ-ꓫꓲ ꓐꓯˍ ꓟ ꓫꓸ ꓪ ꓘꓶꓽ ꓠꓬ ꓡ-ꓔꓲ ꓥꓳꓽ ꓟꓲ-ꓢꓲ-ꓳ ꓐꓯˍ ꓟ ꓗꓪ ꓐꓰ ꓡꓻ ꓐꓷ꓿ ꓟꓲ-ꓢꓲ-ꓳ ꓐꓯˍ ꓟ ꓫꓸ ꓪ ꓘꓶꓽ ꓬꓲ ꓟꓸ ꓟꓲꓽ ꓠꓬ ꓧꓪꓽ ꓐꓴ ꓫꓵꓽ ꓥꓳꓽ ꓗꓪ ꓙꓳ ꓐꓯ ꓠꓬ to be sent ꓐꓯˍ ꓟ ꓝꓲ ꓩꓴˍ ꓟ ꓔꓯ ꓑꓯꓹ ꓟꓶˍ ꓟ ꓐꓯˍ ꓟ ꓬꓲ ꓟꓸ ꓟꓲꓽ ꓥ ꓐꓷ꓿ ꓖꓳ ꓟ ꓪꓴꓸ ꓠꓬꓲ ꓠꓲ ꓪꓴ-ꓢ ꓟꓬꓱꓽ ꓟꓯꓻ ꓢꓴ ꓶꓼ ꓓꓳ ꓫꓱꓹ ꓓꓳ ꓚ ꓢꓴ ꓢ-ꓢ-ꓠ ꓟꓬꓱꓽ ꓬꓰ ꓢꓴ ꓠꓬ ꓝꓲ ꓩꓴˍ ꓟ ꓔꓯ ꓑꓯꓹ ꓟꓶ ꓢꓴ ꓥ ꓡꓳ꓿ ꓕꓱ ꓕꓲ ꓘꓳꓸ ꓗꓪ ꓝꓲ ꓩꓴˍ ꓟ ꓔꓯ ꓑꓯꓹ ꓟꓶ ꓢꓴ ꓕꓱ ꓕꓲ ꓧꓳꓽ ꓠꓬ ꓞꓳ ꓤ ꓡꓰ ꓝꓲ ꓩꓴˍ ꓥ ꓟꓲ ꓕꓱ ꓟ ꓠꓬ ꓚꓵ ꓚꓵ ꓐꓯˍ ꓠꓬ ꓪꓴ-ꓢ ꓡꓰ ꓝꓲ ꓩꓴˍ ꓟ ꓥ ꓡꓳ꓿ ꓖꓳ ꓟ ꓪꓴꓸ ꓠꓬꓲ ꓠꓲ ꓝꓲ ꓩꓴˍ ꓟ ꓔꓯ ꓑꓯꓹ ꓟꓶ ꓢꓴ ꓠꓬ to go ꓙꓰ ꓠ ꓗꓹ ꓡꓳ꓿ ꓝꓲ ꓩꓴˍ ꓟ ꓠꓯꓸꓼ ꓗꓪ꓾ ꓝꓲ ꓩꓴˍ ꓟ ꓔꓶꓸ ꓗꓪ꓾ ꓝꓲ ꓩꓴˍ ꓟ ꓬꓲ ꓖ ꓗꓪ ꓙꓰ ꓠ ꓗꓹ ꓡꓳ꓿ ꓖꓳ ꓡꓱ ꓙꓰˍ ꓕꓯ to cross cultural boundaries ꓡꓲꓽ ꓒꓰꓼ ꓫꓸ ꓗ ꓮꓽ ꓟꓬꓹ ꓔꓯ ꓙꓻ ꓡꓰ ꓠ ꓗꓹ ꓡꓳ꓿ ꓐꓯ ꓟꓴ ꓢꓯꓸ ꓟ ꓠꓬ ꓡꓲꓽ ꓒꓰꓼ ꓟꓽ ꓪꓽ ꓡꓰ ꓧꓪꓽˍ ꓟ ꓞꓳ ꓫꓵꓽ ꓞꓳ ꓙꓲꓽ ꓐꓴ ꓠꓯꓸꓼ ꓗꓪ ꓓꓵꓽ ꓢꓷꓸ ꓪꓴ-ꓢ ꓟꓸ ꓟꓲꓽ ꓬꓰ ꓠ ꓗꓹ ꓡꓳ꓿ ꓖꓳ ꓡꓱ ꓡꓲꓽ ꓒꓰꓼ ꓟꓽ ꓪꓽ ꓡꓰ ꓧꓳꓹ ꓟꓽ ꓫꓱꓹ ꓡꓰ ꓧꓪꓽˍ ꓟ ꓠꓯꓸꓼ ꓗꓪ ꓣꓳꓽ ꓓꓵꓽ ꓡꓰˍ ꓠꓬ to encounter people where they are ꓬꓲ ꓪꓽ ꓞꓳ ꓤ ꓐꓴ ꓔꓬ ꓟ ꓠꓯꓸꓼ ꓗꓪ ꓔꓬ ꓠ ꓗꓹ ꓡꓳ꓿ ꓐꓯ ꓟꓴ ꓢꓯꓸ ꓟ ꓠꓬ ꓬꓲ ꓪꓽ ꓐꓰ ꓕꓲ ꓪꓺꓼ ꓔꓬ ꓠ ꓗꓹ ꓡꓳ꓿ ꓬꓲ ꓪꓽ ꓐꓰ ꓕꓲ ꓪꓺꓼ ꓔꓬ ꓠꓹ ꓟ ꓠꓬ ꓡꓲꓽ ꓒꓰꓼ ꓔꓯ ꓘꓳ-ꓣꓳ-ꓠ ꓬꓸ ꓚꓬꓸ ꓥ꓿ ꓬꓲ ꓪꓽ ꓜꓽˍ ꓟ ꓡꓰ ꓐꓰ ꓜꓽ꓾ ꓓꓵꓽ ꓙꓽˍ ꓟ ꓡꓰ ꓐꓰ ꓓꓵꓽ ꓙꓽ꓾ ꓬꓲ ꓪꓽ ꓫꓸ ꓕꓱˍ ꓟ ꓡꓰ ꓐꓰ ꓫꓸ ꓕꓱ꓾ ꓬꓲ ꓪꓽ ꓬꓲˍ ꓟ ꓡꓰ ꓐꓰ ꓬꓲ꓾ ꓬꓲ ꓪꓽ ꓖꓪꓽˍ ꓟ ꓡꓰ ꓐꓰ ꓖꓪꓽ ꓕꓱ ꓡꓱ ꓛꓳ ꓔ ꓥ ꓐꓯ ꓠꓲꓹ ꓫꓵˍ ꓟ ꓥ ꓡꓳ꓿ To encounter into people's lives ꓬꓲ ꓪꓽ ꓢꓯꓸ ꓔꓬ ꓟ ꓡꓰ ꓐꓰ ꓕꓲ ꓡꓰ ꓪꓴ-ꓢ ꓟꓬꓱꓽ ꓟꓯꓻ ꓢꓴ ꓐꓴ ꓠꓬ ꓣꓳꓽ ꓪꓴ-ꓢ ꓟꓬꓱꓽ ꓬꓰˍ ꓟ ꓔꓶꓸ ꓗꓪ ꓟ ꓞꓳ ꓤ ꓐꓴ ꓢꓯꓸ ꓔꓬ ꓟ ꓡꓰ ꓐꓰ ꓢꓯꓸ ꓔꓬ ꓠꓬꓲ ꓔ ꓥ꓿ ꓬꓲ ꓪꓽ ꓗꓪ ꓟ ꓕꓲ ꓣꓳˍ ꓡꓰ ꓐꓰ ꓢꓯꓸ ꓔꓬ ꓠꓬꓲ ꓔ ꓥ ꓐꓰ ꓐꓯ ꓠꓲꓹ ꓫꓵˍ ꓟ ꓥ ꓡꓳ꓿ ꓕꓱ ꓕꓲ ꓘꓳꓸ ꓗꓪ ꓐꓯ ꓠꓲꓹ ꓫꓵˍ ꓟ ꓠꓬ ꓮ ꓡꓲ ꓫꓵꓽ ꓔꓯ ꓐꓯ ꓠꓲꓹ ꓫꓵˍ ꓥ ꓐꓯ ꓠꓬ ꓪꓴ-ꓢ ꓟꓬꓱꓽ ꓟꓯꓻ ꓢꓴ ꓐꓴ ꓠꓬ ꓚꓲ ꓛꓬ ꓡꓲꓽ ꓒꓰꓼ ꓔꓯ ꓡꓳ ꓔ ꓗꓷ ꓢꓷ ꓣꓳꓽ ꓪꓴ-ꓢ ꓟꓬꓱꓽ ꓬꓰˍ ꓟ ꓟꓵꓽ ꓗꓪ ꓟ ꓔꓶꓸ ꓗꓪ ꓟ ꓞꓳ ꓫꓵꓽ ꓞꓳ ꓙꓲꓽ ꓐꓴ ꓡꓲꓽ ꓒꓰꓼ ꓔꓯ ꓛꓳ ꓠꓬꓲ ꓔ ꓥ꓾ ꓡꓲꓽ ꓒꓰꓼ ꓡꓰ ꓐꓰ ꓬꓰ ꓠꓬꓲ ꓔ ꓥ ꓐꓰ ꓕꓱ ꓡꓱ ꓐꓯˍ ꓟ ꓥ ꓡꓳ꓿ ꓝꓲ ꓓꓴ ꓒꓳ-ꓡꓳ ꓠꓬ ꓕꓱ ꓟ ꓡꓰ ꓐꓰ ꓕꓲ ꓡꓰ ꓬꓰˍ ꓟ ꓪꓴꓸ ꓠꓬꓲ ꓠꓲ ꓬꓲ ꓬꓰˍ ꓟ ꓟꓬꓱꓽ ꓠꓬ ꓮꓽ ꓘꓶꓸ ꓧꓪꓸ ꓡꓰˍ ꓟ꓾ ꓮꓽ ꓘꓶꓸ ꓕꓳ ꓕꓲ ꓡꓰˍ ꓟ ꓟꓬꓱꓽ ꓬꓰ ꓗꓷꓳ꓿ ꓠꓬꓲꓸ ꓠꓬꓲ ꓟꓲ ꓠꓯ ꓗꓪ ꓪꓴ-ꓢ ꓟꓬꓱꓽ ꓟꓯꓻ ꓢꓴ ꓮꓽ ꓟꓬꓹ ꓠꓬ ꓕꓱ ꓟ ꓡꓰ ꓐꓰ ꓕꓲ ꓡꓰ ꓢꓯꓼ ꓕꓵꓼ ꓔꓬ ꓟ ꓥ ꓡꓳ꓿ ꓚꓲ ꓛꓬ ꓪꓴ-ꓢ ꓟꓬꓱꓽ ꓬꓰˍ ꓟ ꓟꓵꓽ ꓗꓪ ꓟ ꓞꓳ ꓫꓵꓽ ꓐꓴ ꓓꓴ ꓬꓲ ꓪꓽ ꓡꓲꓽ ꓒꓲꓼ ꓡꓰ ꓐꓰ ꓕꓲ ꓡꓰ ꓔꓬ ꓢꓲ ꓠꓲ ꓢꓯꓼ ꓕꓵꓼ ꓠꓬ ꓧꓪꓸ ꓡꓰˍ ꓟ ꓔꓯ ꓑꓯꓹ ꓟꓶˍ ꓟ ꓚꓱꓹ ꓠꓬꓲꓸ ꓠꓬꓲ ꓚ ꓟꓲꓽ ꓠꓯꓸꓼ ꓗꓪ ꓕꓱ ꓡꓰ ꓡꓳꓸ ꓟꓴˍ ꓡꓳ꓿ ꓔꓯ ꓥꓳꓽ ꓕꓲ ꓟ ꓐꓯ ꓠꓬ ꓣꓳꓽ ꓡꓲ ꓢꓴ ꓫꓵꓽ ꓐꓴ ꓠꓯꓸꓼ ꓗꓪ ꓪꓴ-ꓢ ꓟꓬꓱꓽ ꓪꓴ-ꓢ ꓶꓼ ꓓꓳ ꓫꓱꓹ ꓓꓳ ꓚ ꓡ ꓢꓴ ꓗꓽ ꓟꓽ ꓓꓰ ꓑꓴ ꓓ ꓪꓴ ꓗꓪ ꓛꓲ ꓡ ꓟ ꓟꓳꓸ ꓢꓴ ꓐꓴ ꓕꓲ ꓦꓲ ꓔꓯ ꓣꓳꓽ ꓛꓳꓽ ꓓꓴ ꓬꓰ ꓡꓯ꓿ ꓬꓲ ꓪꓽ ꓕꓲ ꓦꓲ ꓠꓬ ꓣꓳꓽ ꓡꓲ ꓢꓴ ꓐꓴ ꓠꓯꓸꓼ ꓗꓪ ꓛꓲ ꓡ ꓠꓬ ꓬꓲ ꓪꓽ ꓡꓲꓽ ꓒꓲꓼ ꓔꓯ ꓡꓳ ꓔ ꓗꓷ ꓢꓲ ꓡꓲ ꓢꓴ ꓡꓰ ꓐꓰ ꓔꓬ ꓡꓲ ꓢꓴ ꓥꓳꓽ ꓕꓱ ꓡꓲ ꓢꓴ ꓡꓲꓽ ꓒꓲꓼ ꓔꓯ ꓛꓳ ꓢꓲ ꓠꓲ ꓬꓲ ꓪꓽ ꓕꓲ ꓞꓲꓼ ꓡꓱꓸꓼ ꓔꓯ ꓡꓲ ꓢꓴ ꓡꓰ ꓐꓰ ꓔꓬ ꓢꓲ ꓪꓴ-ꓢ ꓟꓸ ꓟꓲ ꓔꓯ ꓶꓼ ꓓꓳ ꓫꓱꓹ ꓓꓳ ꓔꓯ ꓚ ꓗꓷꓳ꓿ ꓢ-ꓢ-ꓠ ꓟꓬꓱꓽ ꓔꓯ ꓬꓰ ꓗꓷꓳ꓿ ꓖꓳ ꓟ ꓡꓰ ꓟꓽ ꓞꓲ ꓡꓲ ꓢꓴ ꓫꓵꓽ ꓤ ꓧꓪꓽ ꓤ ꓐꓴ ꓪꓴꓽ ꓡ ꓟꓴ ꓡ ꓠꓹ ꓟ ꓟꓬꓱꓽ ꓥ ꓟꓲ ꓮꓽ ꓘꓶꓸ ꓬꓰ ꓗꓷꓳ꓿ ꓠꓬꓲꓸ ꓠꓬꓲ ꓗꓪ ꓛꓲ ꓬꓲ ꓪꓽ ꓠꓬ ꓥꓪ ꓠꓴꓽ ꓠꓬ ꓡꓲ ꓢꓴ ꓥ ꓡꓳ ꓐꓰ ꓐꓯ ꓔꓬ ꓟ ꓥ ꓡꓳ꓿ ꓕꓱ ꓟ ꓠꓬ ꓣꓳꓽ ꓠꓯꓸꓼ ꓗꓪ ꓟꓬ ꓢꓶꓽ ꓡꓰ ꓟꓳꓻ ꓪ ꓓꓻˍ ꓟ ꓡꓲꓽ ꓒꓲꓼ ꓐꓰ ꓫꓸ ꓕꓱˍ ꓟ ꓚꓱꓹ ꓕꓲ ꓟ ꓥ ꓡꓳ꓿ ꓖꓳ ꓡꓱ ꓠꓬꓲ ꓪꓴ-ꓢ ꓶꓼ ꓓꓳ ꓫꓱꓹ ꓓꓳ ꓚˍ ꓟ ꓠꓯꓸꓼ ꓗꓪ ꓡꓲꓽ ꓒꓲꓼ ꓐꓰ ꓫꓸ ꓕꓱˍ ꓟ ꓠꓬ ꓮꓽ ꓘꓶꓸ ꓬꓳꓸ ꓚꓲˍ ꓟ ꓥ ꓡꓳ ꓐꓯˍ ꓟ ꓔꓯ ꓕꓱ ꓕꓲ ꓘꓴꓸ ꓗꓪ ꓢꓷꓸ ꓡꓰ ꓝꓲˍ ꓟ ꓥ ꓡꓳ꓿